ꓠꓬꓲꓸ ꓠꓬꓲ ꓟ ꓦ ꓢꓰꓼ ꓪ ꓣꓳ ꓠꓽ ꓟ ꓢꓲ ꓫꓬ ꓕꓳ ꓝꓲ ꓠꓬ ꓟ-ꓘꓳ ꓕꓳ ꓶ 8 ꓕꓱ 14 ꓝꓲ ꓗꓪ ꓐꓰ 23 ꓝꓲ ꓗꓪ ꓛꓲ ꓥ ꓡꓳ꓿ ꓖꓳ ꓗꓸ ꓠꓲ ꓬꓰ-ꓢꓴ ꓡꓰ ꓞꓳ ꓜꓴꓻ ꓔꓯ ꓝꓮꓲ ꓘꓳ ꓜꓲꓼ ꓡ ꓢꓲ ꓠꓴ ꓪꓽ ꓮꓽ ꓙꓵ ꓥꓪ ꓔꓯ ꓠ ꓠꓹ ꓢꓲ ꓙꓽ ꓜꓲꓼ ꓔ꓿ ꓠꓱ ꓫꓱꓸ ꓟ ꓗꓪ ꓐꓰ ꓞꓳ ꓤ ꓠꓲꓸ ꓗꓪ ꓓꓴꓽ ꓡꓰˍ ꓟ ꓡꓰ ꓬꓲ ꓔꓯ ꓟꓽ ꓫꓵ ꓟꓽ ꓗꓷ ꓡꓰ ꓝꓲ ꓟꓽ ꓗꓴ꓿ ꓞꓳ ꓤ ꓠꓲꓸ ꓗꓪ ꓐꓰ ꓓꓳ ꓡ ꓟ ꓠꓽ ꓬꓲ ꓔꓯ ꓟꓽ ꓫꓵ ꓗꓷ ꓡꓰ ꓝꓲ ꓗꓴˍ ꓡꓳ꓿ ꓠꓻ ꓑꓳ ꓙꓳ ꓢꓴ ꓠ ꓠꓹ ꓐꓯˍ ꓡꓳ꓿ ꓬꓰ-ꓢꓴ ꓠꓬ ꓞꓳ ꓜꓴꓻˍ ꓐꓰ ꓦ ꓗꓷ ꓢꓲ ꓦꓲ ꓗꓪ ꓓꓴꓽ ꓡꓰ ꓕꓯ ꓬꓲ ꓛꓳꓽ ꓒꓰꓹ ꓐꓴ ꓠꓬ ꓬꓲ ꓔꓯ ꓔꓯ ꓥꓳꓽ ꓕꓱ ꓟ ꓮꓸ ꓫꓵ ꓔꓯ ꓔꓯꓹ ꓟ ꓠ ꓠꓬꓲ ꓡ ꓡꓳ꓿ ꓬꓲ ꓡꓰ ꓬꓲ ꓪꓽ ꓔꓯ ꓠꓴ ꓪꓽ ꓟꓲ ꓗꓳꓸ ꓘꓶꓽ ꓙꓽ ꓜꓲꓼ ꓠꓲꓹ ꓟꓽ ꓡꓳꓼ ꓢꓲ ꓡ꓿ ꓮꓸ ꓫꓵˍ ꓟꓲ ꓠꓱ ꓫꓱꓸ ꓟ ꓗꓪ ꓐꓰ ꓞꓳ ꓤ ꓠꓯꓸ ꓓꓴꓽ ꓡꓰˍ ꓟ ꓡꓰ ꓬꓲ ꓔꓯ ꓟꓽ ꓫꓵ ꓗꓷ ꓡꓰ ꓝꓲ ꓟꓽ ꓗꓴ ꓟ ꓠꓴ ꓪꓽ ꓟꓽ ꓙꓽ ꓜꓲꓼ ꓡ꓿ ꓮ ꓡꓲꓳ ꓐꓰ ꓠꓬ ꓖꓳ ꓟ ꓠꓽ ꓬꓲ ꓠꓲꓹ ꓟ ꓗꓪ ꓟꓽ ꓓꓴꓽ ꓡꓰ ꓡꓰ ꓬꓲ ꓦꓰꓼ ꓛꓲ ꓗꓪ ꓡꓰ ꓠꓱ ꓢꓲ ꓙꓲ ꓖꓴ ꓗꓪ ꓓꓴꓽ ꓙꓰˍ ꓡꓳ ꓐꓯˍ ꓡꓳ꓿ ꓬꓲ ꓕꓱ ꓡꓱ ꓐꓯˍ ꓟ ꓠꓽ ꓜꓽ ꓓꓴ ꓥ ꓔ ꓑꓳꓸ ꓠꓬ ꓫꓵꓻˍ ꓟ ꓥꓳ ꓐꓯˍ ꓟ ꓥ ꓡꓳ꓿ ꓝꓮꓲ ꓬꓲ ꓡꓰ ꓞꓳ ꓤ ꓕꓲ ꓣꓳ ꓠꓯꓸ ꓗꓪ ꓐꓰ ꓓꓳ ꓡ ꓟ ꓠꓽ ꓬꓲ ꓔꓯ ꓟꓽ ꓫꓵ ꓗꓷ ꓡꓰ ꓝꓲˍ ꓡꓳ꓿ ꓮ ꓡꓲꓳ ꓐꓰ ꓠꓬ ꓞꓳ ꓤ ꓠꓲꓹ ꓟ ꓠꓯꓸ ꓗꓪ ꓐꓰ ꓓꓳ ꓡ ꓟ ꓠꓬ ꓟꓽ ꓙꓲ ꓟ ꓔꓯ ꓓꓴꓽ ꓙˍ ꓟ꓾ ꓟꓽ ꓢꓲꓽ ꓟꓽ ꓫꓬ ꓟ꓾ ꓘꓴꓽ ꓤ ꓠꓲꓽ ꓤˍ ꓟ꓾ ꓞꓳ ꓤ ꓢꓰꓽˍ ꓟ꓾ ꓦꓰꓽ ꓛꓳꓽ ꓧꓪˍ ꓟ꓾ ꓟꓬꓽ ꓠꓬꓲˍ ꓟ꓾ ꓗꓶꓸˍ ꓟ꓾ ꓦꓯꓸ ꓠꓲꓹ ꓙꓵꓽˍ ꓟ꓾ ꓟꓬꓽ ꓦꓲˍ ꓟ꓾ ꓪꓽ ꓕꓱˍ ꓟ꓾ ꓠꓲꓹ ꓘꓹ ꓟ꓾ ꓞꓳ ꓙꓲꓽ ꓞꓳ ꓪꓴꓸ ꓡꓰ ꓐꓰ ꓬꓰˍ ꓟ ꓥ ꓡꓳ꓿ ꓥꓶˍ ꓟ ꓕꓱ ꓟꓬ ꓫꓵꓽ ꓠꓬ ꓞꓳ ꓤ ꓠꓯꓸ ꓗꓪ ꓐꓰ ꓓꓳ ꓡ ꓟ ꓥ ꓢꓲ ꓞꓳ ꓤ ꓔꓯ ꓟꓽ ꓫꓵ ꓗꓷ ꓡꓰ ꓝꓲ ꓐ ꓡ ꓡꓳ ꓐꓯˍ ꓡꓳ꓿